ꓡꓯꓼ ꓫꓵ ꓧꓪ ꓒꓴ ꓥꓶ ꓢꓴ ꓓꓴ ꓬꓲ ꓡꓯ꓾ ꓬꓲ ꓪꓴꓸ ꓕꓲ ꓘꓶꓽ ꓗꓪ do you work? ꓠꓴ ꓟꓲꓽ ꓬꓰˍ ꓡ? Do you work? ꓠꓴ ꓟꓲꓽ ꓬꓰˍ ꓡ? Do you want to work? ꓠꓴ ꓟꓲꓽ ꓬꓰ ꓠꓲꓹ ꓫꓵˍ ꓡ? Do you want to work? ꓠꓴ ꓟꓲꓽ ꓬꓰ ꓠꓲꓹ ꓫꓵˍ ꓡ? Where do you work? ꓠꓴ ꓟꓲꓽ ꓮ ꓡꓲ ꓗꓪ ꓬꓰˍ ꓡ? Where do you work? ꓠꓴ ꓟꓲꓽ ꓮ ꓡꓲ ꓗꓪ ꓬꓰˍ ꓡ? What do you work? ꓠꓴ ꓮꓸ ꓫꓵ ꓟꓲꓽ ꓬꓰˍ ꓡ? What do you work? ꓠꓴ ꓟꓲꓽ ꓮꓸ ꓫꓵ ꓬꓰˍ ꓡ ꓐꓯˍ ꓟ ꓥ ꓪ꓿ Did you work? ꓠꓴ ꓟꓲꓽ ꓬꓰ ꓪ? Did you work? ꓠꓴ ꓟꓲꓽ ꓬꓰ ꓪ? Does she work? ꓬꓲ ꓟꓲꓽ ꓬꓰˍ ꓡ? Does she work? ꓬꓲ ꓟꓲꓽ ꓬꓰˍ ꓡ? ꓬꓲ ꓐꓯ ꓙ ꓟꓶ ꓤ ꓓꓰ ꓐꓯ ꓠꓬ ꓟ ꓥ ꓪ꓿ ꓤ ꓑ ꓤ ꓥ ꓐꓯ ꓠꓯ ꓠꓲ does he work? ꓪꓰ ꓙꓲ ꓠꓹ ꓔ ꓥ ꓬꓲ ꓟꓲꓽ ꓬꓰˍ ꓡ? Why do you want to work? ꓠꓴ ꓮ ꓡꓲ ꓗꓹ ꓢꓲ ꓟꓲꓽ ꓬꓰ ꓠꓲꓹ ꓫꓵˍ ꓡ? Why do you want to work? ꓠꓴ ꓮ ꓡꓲ ꓗꓹ ꓢꓲ ꓟꓲꓽ ꓬꓰ ꓠꓲꓹ ꓫꓵˍ ꓡ? Why do you want to work? ꓠꓴ ꓮ ꓡꓲ ꓗꓹ ꓢꓲ ꓟꓲꓽ ꓬꓰ ꓠꓲꓹ ꓫꓵˍ ꓡ? Do you work here? ꓠꓴ ꓕꓲ ꓗꓪ ꓟꓲꓽ ꓬꓰˍ ꓡ? Do you work here? ꓠꓴ ꓕꓲ ꓗꓪ ꓟꓲꓽ ꓬꓰˍ ꓡ? How do you work? ꓠꓴ ꓟꓲꓽ ꓮ ꓡꓲ ꓬꓰˍ ꓡ? How do you work? ꓠꓴ ꓟꓲꓽ ꓮ ꓡꓲ ꓬꓰˍ ꓡ? What did you work? ꓠꓴ ꓟꓲꓽ ꓮꓸ ꓫꓵ ꓬꓰ ꓪ? What did you work? ꓠꓴ ꓟꓲꓽ ꓮꓸ ꓫꓵ ꓬꓰ ꓪ? Are you working? ꓠꓴ ꓟꓲꓽ ꓬꓰ ꓔꓬ ꓡ? Are you working? ꓠꓴ ꓟꓲꓽ ꓬꓰ ꓔꓬ ꓡ? Where are you working? ꓠꓴ ꓟꓲꓽ ꓮ ꓡꓲ ꓗꓪ ꓬꓰ ꓔꓬ ꓡ? Where are you working? ꓠꓴ ꓟꓲꓽ ꓮ ꓡꓲ ꓗꓪ ꓬꓰ ꓔꓬ ꓡ? What do you want to work? ꓠꓴ ꓮꓸ ꓫꓵ ꓟꓲꓽ ꓬꓰ ꓠꓲꓹ ꓫꓵˍ ꓡ? What do you want to work? ꓠꓴ ꓮꓸ ꓫꓵ ꓟꓲꓽ ꓬꓰ ꓠꓲꓹ ꓫꓵˍ ꓡ? Do you work with him? ꓠꓴ ꓬꓲ ꓐꓰ ꓕꓲ ꓪꓺꓼ ꓟꓲꓽ ꓬꓰˍ ꓡ? Do you work with him? ꓠꓴ ꓬꓲ ꓐꓰ ꓕꓲ ꓪꓺꓼ ꓟꓲꓽ ꓬꓰˍ ꓡ? ꓬꓲ ꓟꓶꓽ ꓕꓲ ꓘꓶꓽ ꓗꓪ why do you want to work here? ꓠꓴ ꓕꓲ ꓘꓪ ꓟꓲꓽ ꓮ ꓡꓲ ꓗꓹ ꓢꓲ ꓬꓰ ꓠꓲꓹ ꓫꓵˍ ꓡ? Why do you want to work here? ꓠꓴ ꓬꓲ ꓮ ꓡꓲ ꓗꓹ ꓢꓲ ꓕꓲ ꓘꓪ ꓟꓲꓽ ꓬꓰ ꓠꓲꓹ ꓫꓵˍ ꓡ? ꓡ ꓠꓹ ꓟ ꓗꓪ ꓥ ꓟꓲ ꓒꓳꓹ ꓖꓶ ꓗꓷ ꓟ ꓡꓯꓼ ꓫꓵ ꓟꓸ ꓖꓶ ꓩꓴ ꓡ ꓥ꓿ ꓡꓯꓼ ꓫꓵ ꓩꓴ ꓡ ꓬꓰ ꓩꓴ ꓡꓯ꓾ ꓡꓯꓼ ꓫꓵ ꓡꓯꓼ ꓖꓶ ꓩꓴ ꓡꓯ꓾ ꓡꓯꓼ ꓫꓵ ꓗꓹ ꓟꓯꓼ ꓬꓰ ꓩꓴ ꓡꓯ꓿ I just ꓡꓯꓼ ꓧꓪ ꓧꓪ꓿ See you next video.